ꓠꓲꓹ ꓠꓯꓸ ꓟ ꓬꓲꓼ ꓤ ꓠꓬꓲ ꓤ ꓐꓴ꓾ ꓟꓲ ꓠꓯ ꓕꓱ ꓟ ꓗꓪ ꓠꓬ ꓟꓽ ꓫꓱꓹ ꓡꓯꓽ ꓘꓳ ꓟ ꓦ ꓡꓱ ꓚꓱꓹ ꓮꓽ ꓟꓬꓹ ꓙꓳˍ ꓡꓳ꓿ ꓦ ꓡꓱ ꓚꓱꓹ ꓕꓲ ꓫꓵꓽ ꓡꓰ ꓕꓲ ꓫꓵꓽ ꓮ ꓡꓲ ꓟ ꓔꓯ ꓡꓳꓸ ꓠꓬꓲ ꓥ ꓟꓲ ꓣꓳ ꓘꓵꓽ ꓢꓲ ꓔꓴ ꓗꓸ ꓠꓯꓸ ꓖꓼ ꓢꓴ ꓪꓴ-ꓢ ꓔꓯ ꓙꓵꓻ ꓢꓴ ꓦ ꓡꓱ ꓚꓱꓹ ꓡꓰ ꓐꓰ ꓫꓱꓹ ꓫꓵꓽ ꓕꓲ ꓫꓵꓽ ꓮꓽ ꓟꓬꓹ ꓟꓽ ꓙꓳ꓿ ꓣꓳ ꓦꓲ-ꓓꓴ ꓦ ꓡꓱ ꓚꓱꓹ ꓗꓪ ꓥ ꓟꓲ꓾ ꓟꓴ-ꓢꓲ-ꓡꓲ ꓦ ꓡꓱ ꓚꓱꓹ ꓗꓪ ꓥ ꓟꓲ꓾ ꓮ ꓡꓲ ꓫꓵꓽ ꓦ ꓡꓱ ꓚꓱꓹ ꓗꓪ ꓥ ꓟꓲ ꓣꓳ ꓡꓳꓸ ꓠꓬꓲ ꓕꓯ ꓬꓲ ꓪꓽ ꓔꓯ ꓫꓬꓹ ꓔꓶ ꓔ ꓟ ꓠꓬ ꓡ ꓞꓳ ꓡꓰ ꓥ ꓡꓳ꓿ ꓟꓽ ꓠꓷꓹ ꓝꓸ ꓢꓴ ꓟꓽ ꓥ ꓠꓬ ꓢꓲꓽ ꓫꓬ ꓢꓴ ꓕꓲ ꓣꓳ ꓣꓳ ꓡꓰ ꓐꓰ ꓟꓳꓸ ꓖꓶˍ ꓟ ꓗꓪ ꓐꓰ ꓦ ꓐꓬꓱꓽ ꓟꓳꓸ ꓖꓶˍ ꓟ ꓗꓪ ꓐꓰ ꓫꓬꓹ ꓔ ꓫꓵꓽ ꓥ ꓡꓳ꓿ ꓮ ꓡꓲ ꓕꓲ ꓣꓳ ꓮ ꓡꓲ ꓕꓲ ꓫꓵꓽ ꓦ ꓡꓱ ꓚꓱꓹ ꓔꓯ ꓡꓳꓸ ꓠꓬꓲ ꓥ ꓟꓲ ꓥꓪ ꓠꓬ ꓪꓴ-ꓢ ꓥꓳ ꓐꓰ ꓐꓯ ꓫꓵꓽ ꓕꓲ ꓣꓳ ꓟꓲ ꓟꓽ ꓙꓳ꓿ ꓐꓳ-ꓓ ꓦ ꓡꓱ ꓚꓱꓹ ꓗꓪ ꓥ ꓟꓲ꓾ ꓟꓴ-ꓢꓲ-ꓡꓲ ꓦ ꓡꓱ ꓚꓱꓹ ꓗꓪ ꓥ ꓟꓲ꓾ ꓮ ꓡꓲ ꓫꓵꓽ ꓦ ꓡꓱ ꓚꓱꓹ ꓗꓪ ꓥ ꓟꓲ ꓬꓲ ꓪꓽ ꓪꓴ-ꓢ ꓠꓬ ꓥꓪ ꓠꓬ ꓪꓴ-ꓢ ꓥꓳ ꓐꓰ ꓐꓯ ꓫꓵꓽ ꓕꓲ ꓣꓳ ꓟꓲ ꓟꓽ ꓙꓳ꓿ ꓖꓳ ꓡꓱ ꓥ ꓟꓲ ꓣꓳ ꓢꓲ ꓒꓽ ꓬꓰ-ꓢꓴ ꓠꓬ ꓬꓲ ꓡꓲ ꓐꓯ ꓔ ꓡꓳ꓿ ꓬꓲ ꓠꓬ ꓪꓴ-ꓢ ꓮ ꓐꓲ ꓥ ꓡꓳ꓿ ꓪꓴ-ꓢ ꓠꓬ ꓬꓲ ꓪꓰ ꓬꓲ ꓔꓲ ꓪꓴꓸ ꓥꓳ ꓐꓰ ꓣꓳ ꓔꓯ ꓫꓬꓼ ꓫꓬꓼ ꓡꓰ ꓐꓯ ꓖꓶ ꓔ ꓟ ꓙꓳ ꓡꓳ꓿ ꓝꓮꓲ ꓕꓲ ꓫꓵꓽ ꓣꓳ ꓐ ꓙꓽ ꓠꓬꓲꓸ ꓫꓵꓽ ꓙꓳ ꓥꓳ꓿ ꓥꓪ ꓠꓬ ꓢꓲ ꓒꓽ ꓬꓰ-ꓢꓴ ꓔꓯ ꓪꓴ-ꓢ ꓐꓰ ꓟꓽ ꓘꓳ ꓣꓴ꓿ ꓖꓳ ꓡꓱ ꓥ ꓟꓲ ꓬꓲ ꓔꓯ ꓠꓬ ꓢꓲꓽ ꓫꓬ ꓢꓴ ꓜꓲꓻ ꓢꓴ ꓕꓲ ꓣꓳ ꓡꓰ ꓐꓰ ꓘꓳ ꓣꓴ ꓥꓳ ꓐꓰ ꓠꓱꓸ ꓐꓯꓼ ꓦ ꓡꓱ ꓫꓵꓽ ꓡꓰ ꓣꓳ ꓔꓯ ꓐꓯ ꓖꓶ ꓡ ꓫꓵꓽ ꓐ ꓙꓽ ꓠꓬꓲꓸ ꓥꓳ꓿ ꓕꓱ ꓟ ꓠꓬ ꓒꓬꓱꓼ ꓡ ꓟꓽ ꓓ꓿ ꓮꓸ ꓫꓵ ꓑꓶꓸ ꓓꓴ ꓥ꓾ ꓢꓲꓽ ꓫꓬ ꓢꓴ ꓐꓯ ꓟ ꓠꓬ ꓟꓽ ꓗꓶꓸ ꓢꓴ ꓥ ꓡ ꓔ꓾ ꓜꓲꓻ ꓫꓬ ꓢꓴ ꓐꓯ ꓟ ꓠꓬ ꓬꓲ ꓚꓳꓽ ꓬꓲꓼ ꓟꓲ ꓟꓽ ꓗꓶꓸ ꓢꓴ ꓔꓯˍ ꓟꓲ ꓟꓽ ꓗꓶꓸ ꓢꓴ ꓕꓱ ꓟ ꓔꓯ ꓢꓲ ꓠꓬꓲ ꓣꓳ ꓠꓬ ꓜꓲꓻ ꓫꓬ ꓢꓴ ꓧꓹ ꓢꓴ ꓐꓰ ꓡꓽ ꓞꓳ ꓕꓲ ꓐꓯ꓿ ꓢꓲ ꓒꓽ ꓬꓰ-ꓢꓴ ꓔꓯ ꓟꓽ ꓙꓲ ꓥ ꓟꓲ ꓬꓲ ꓔꓯ ꓢꓲꓽ ꓫꓬ ꓢꓴ ꓕꓲ ꓣꓳ ꓡꓰ ꓐꓰ ꓥꓪ ꓗꓳꓽ ꓔ ꓡꓳ ꓐꓰ ꓐꓯ ꓟ ꓠꓬ ꓐꓯ ꓟꓽ ꓬꓰ꓿ ꓮꓸ ꓫꓵ ꓑꓶꓸ ꓓꓴ ꓥ ꓡ꓾ ꓢꓲ ꓒꓽ ꓬꓰ-ꓢꓴ ꓠꓬ ꓥꓪ ꓠꓬ ꓪꓴ-ꓢ ꓮ ꓐꓲ ꓥꓳ꓾ ꓥꓪ ꓠꓬ ꓪꓴ-ꓢ ꓥꓳ ꓐꓰ ꓐꓯ ꓕ ꓡꓳ꓿ ꓢꓲ ꓒꓽ ꓬꓰ-ꓢꓴ ꓠꓬ ꓬꓲ ꓠꓬ ꓪꓴ-ꓢ ꓟꓽ ꓥ ꓥ ꓐꓰ ꓪꓴ-ꓢ ꓥꓳꓽ ꓕꓱ ꓥꓳ ꓐꓯ ꓠꓬ ꓬꓲ ꓠꓬ ꓞꓳ ꓜꓲ ꓕꓲ ꓣꓳ ꓒꓵꓽ ꓡ ꓟꓽ ꓓ꓾ ꓢꓲꓽ ꓫꓬ ꓢꓴ ꓕꓲ ꓣꓳ ꓒꓵꓽ ꓡ ꓟꓽ ꓓ꓿ ꓖꓳ ꓡꓱ ꓠꓬꓲ ꓢꓲ ꓒꓽ ꓬꓰ-ꓢꓴ ꓔꓯ ꓗꓴꓸ ꓜꓲꓼ ꓙꓳ ꓢꓲ ꓠꓬꓲ ꓠꓬꓲꓽ ꓫꓵꓽ ꓤ ꓙꓳˍ ꓡꓳ꓿ ꓬꓲ ꓔꓯ ꓙꓵꓻ ꓡ꓾ ꓬꓲ ꓔꓯ ꓙꓵꓻ ꓢꓲ ꓠꓬꓲ ꓬꓲ ꓔꓯ ꓪꓴ-ꓢ ꓥꓳ ꓐꓯ ꓢꓲ ꓠꓬꓲ ꓤꓶꓻ ꓡ꓿ ꓟꓽ ꓥ ꓐꓯ ꓠꓬ ꓬꓲ ꓔꓯ ꓞꓳ ꓤ ꓕꓲ ꓣꓳ ꓡꓰ ꓥꓳ ꓐꓰ ꓕꓲ ꓠꓬꓲꓽ ꓫꓵꓽ ꓤ ꓙꓳˍ ꓡꓳ꓿ ꓖꓳ ꓡꓱ ꓥ ꓟꓲ ꓣꓳ ꓢ ꓠꓯ ꓥꓪꓽ ꓠꓽ ꓜꓻ ꓞꓲ ꓢꓲ ꓧꓪꓽ ꓞꓲ ꓢꓲ ꓦꓬꓼ ꓠꓬꓲ ꓗꓪ ꓣꓳ ꓠ ꓠꓹ ꓪ ꓟ ꓢꓲ ꓚ ꓕꓳ ꓪ꓿ ꓢꓲ ꓒꓽ ꓬꓰ-ꓢꓴ ꓠꓬ ꓡ-ꓢ-ꓣꓳ ꓔꓯ ꓫꓵꓻ ꓟ ꓗꓪ ꓐꓰ ꓝꓮꓲ ꓫꓸ ꓬꓲꓼ ꓡ ꓝꓲˍ ꓟ ꓟꓸ ꓟꓲꓽ ꓥ ꓡꓳ꓿ ꓢꓲ ꓒꓽ ꓬꓰ-ꓢꓴ ꓠꓬ ꓫꓵꓻ ꓓꓴꓽ ꓔꓯ ꓧꓪꓸ ꓡꓰ ꓟ ꓪꓴ-ꓢ ꓥꓳ꓿ ꓟꓲ ꓠꓯ ꓕꓱ ꓟ ꓗꓪ ꓫꓵꓻ ꓘꓪꓽ ꓡꓰ ꓗꓸ ꓠꓬ ꓫꓸ ꓬꓲꓼ ꓡ ꓢꓴ ꓮꓽ ꓟ ꓟꓲ ꓟꓽ ꓙꓳ ꓠꓬꓲ꓿ ꓖꓳ ꓡꓱ ꓥ ꓟꓲ ꓢꓲ ꓒꓽ ꓬꓰ-ꓢꓴ ꓠꓬ ꓬꓲ ꓚꓲ ꓛꓬ ꓬꓲ ꓫꓸ ꓬꓲꓼ ꓡ ꓢꓲ ꓠꓬꓲ ꓬꓲ ꓔꓯ ꓙꓵꓻ ꓢꓴ ꓮꓽ ꓟ ꓔꓯ ꓥ ꓟꓲ ꓬꓲ ꓠꓬ ꓕꓲ ꓠꓬꓲ ꓙꓳˍ ꓠꓬ ꓫꓬꓼ ꓡ ꓝꓲ ꓥꓳ ꓐꓰ ꓪꓵꓽ ꓘꓶꓽ ꓗꓷ ꓔ ꓟ ꓟꓲ ꓙꓳˍ ꓡꓳ꓿ ꓬꓲꓼ ꓤ ꓠꓬꓲ ꓤ ꓐꓴ ꓮꓽ ꓒꓳꓹ ꓫꓵꓽ ꓥꓳ꓾ ꓣꓯ-ꓢꓷ-ꓣꓯ-ꓫꓲ ꓐꓯˍ ꓟ ꓐꓰ ꓣꓲ-ꓪꓯ-ꓔ-ꓡꓲ-ꓢꓷ-ꓫꓲ ꓐꓯˍ ꓟ ꓟꓽ ꓫꓱꓸ ꓡꓯꓽ ꓘꓳ꓿ ꓮ ꓡꓲ ꓐꓰ ꓟꓽ ꓫꓱꓸ ꓡꓯꓽ ꓘꓳ ꓥ ꓐꓯ ꓠꓬ ꓢꓲ ꓒꓽ ꓬꓰ-ꓢꓴ ꓠꓬ ꓫꓵꓽ ꓘꓹ ꓠꓯꓹ ꓝꓲ ꓫꓬꓼ ꓡꓳ ꓝꓮꓲ ꓕꓲ ꓧꓪ ꓟꓽ ꓫꓴ꓿ ꓡ-ꓢ-ꓣꓴ ꓠꓬ ꓢꓲ ꓒꓽ ꓬꓰ-ꓢꓴ ꓬꓲ ꓔꓯ ꓫꓬꓼ ꓟꓬ ꓕꓲ ꓑ ꓤ ꓖꓶ ꓫꓵꓽ ꓥ꓿ ꓫꓵꓻ ꓗꓪ ꓝꓴꓸ ꓠꓬꓲ ꓫꓬꓼ ꓡ ꓢꓲ ꓕꓲ ꓞꓲꓼ ꓟꓽ ꓫꓵ ꓟ ꓟꓽ ꓥ꓿ ꓢꓲ ꓒꓽ ꓬꓰ-ꓢꓴ ꓠꓬ ꓪꓴ-ꓢ ꓥ ꓡꓳ꓾ ꓫꓵꓻ ꓓꓴꓽ ꓔꓯ ꓧꓪꓸ ꓘꓴˍ ꓡꓳ ꓐꓰ ꓐꓯˍ ꓟ ꓟꓳꓸ ꓖꓶ ꓠꓹ ꓟ ꓬꓲ ꓠꓬ ꓡ-ꓢ-ꓣꓴ ꓔꓯ ꓫꓬꓼ ꓡ ꓝꓲˍ ꓟ ꓥ ꓡꓳ꓿ ꓡ-ꓢ-ꓣꓴ ꓠꓬ ꓔꓵꓸ ꓗꓷ ꓟ ꓢ ꓠꓬꓲ ꓙꓳˍ ꓥ ꓟꓲ ꓢꓲ ꓒꓽ ꓬꓰ-ꓢꓴ ꓐꓯ ꓘꓶꓽ ꓐ ꓙꓽˍ ꓕꓯ ꓢꓲ ꓒꓽ ꓬꓰ-ꓢꓴ ꓬꓲ ꓔꓯ ꓘꓳ ꓟ ꓐ ꓙꓽˍ ꓕꓯ ꓬꓲ ꓠꓬ ꓡꓱꓼ ꓜꓴ ꓗꓪ ꓐꓰ ꓓꓳ ꓡ ꓐꓰ ꓣꓳ ꓠ ꓪꓸ ꓡꓳ꓿ ꓬꓲꓼ ꓤ ꓠꓬꓲ ꓤ ꓐꓴ꓾ ꓢꓲ ꓒꓽ ꓬꓰ-ꓢꓴ ꓠꓬ ꓚꓵ ꓚꓵ ꓪꓴ-ꓢ ꓥ ꓡꓳ꓿ ꓫꓵꓻ ꓓꓴꓽ ꓔꓯ ꓥ ꓟꓲ ꓧꓪꓸ ꓘꓴˍ ꓟ ꓮꓸ ꓫꓵ ꓔꓯ ꓥ ꓟꓲ ꓧꓪꓸ ꓘꓴˍ ꓟ ꓪꓴ-ꓢ ꓥꓳ ꓐꓯˍ ꓟ ꓣꓳ ꓔꓯ ꓢꓷꓸ ꓡꓰ ꓝꓲˍ ꓟ ꓥ ꓡꓳ꓿ ꓖꓳ ꓡꓱ ꓠꓬꓲ ꓣꓳ ꓦ ꓫꓬꓼ ꓪꓽ ꓣꓳ ꓓꓴ ꓬꓰ ꓡꓯ꓿ ꓣꓳ ꓟꓲ ꓠꓯ ꓕꓱ ꓟ ꓗꓪ ꓠꓬ ꓕꓲ ꓑ ꓤ ꓔꓬ ꓡꓳ꓿ ꓢꓲꓽ ꓫꓬ ꓕꓳ ꓶ ꓗꓪ ꓣꓳ ꓐ ꓓꓽ ꓟ ꓡꓰ ꓐꓰ ꓢꓲ ꓒꓽ ꓬꓰ-ꓢꓴ ꓠꓬ ꓣꓳ ꓤ ꓪꓴꓽ ꓥ ꓡꓳ꓿ ꓕꓲ ꓠꓬꓲ ꓙꓳˍ ꓠꓬ ꓣꓳ ꓠꓬ ꓬꓲ ꓡꓰ ꓐꓰ ꓫꓬꓼ ꓡ ꓥꓳ꓿ ꓕꓲ ꓞꓲꓼ ꓕꓲ ꓑ ꓟꓴꓽ ꓗꓪ ꓗꓴꓷꓼ ꓗꓪ ꓙꓰ ꓠꓹ ꓟ ꓥ ꓡꓳ꓿ ꓖꓳ ꓡꓱ ꓠꓬꓲ ꓣꓳ ꓟꓴꓽ ꓗꓪ ꓗꓴꓷꓼ ꓗꓪ ꓟꓽ ꓞꓲ ꓬꓰ ꓧꓶꓸ ꓕꓯ ꓣꓳ ꓬꓰ ꓠ ꓔ ꓟ ꓠꓬ ꓣꓳ ꓟꓲ ꓠꓯ ꓕꓱ ꓟ ꓗꓪ ꓞꓳ ꓙꓳ ꓔꓬ ꓕꓯ ꓢꓲ ꓒꓽ ꓠꓬ ꓪꓴ-ꓢ ꓥꓳ ꓐꓯˍ ꓟ ꓙꓵꓻ ꓠꓹ ꓟ ꓐꓰ ꓟꓲ ꓠꓯ ꓕꓱ ꓟ ꓗꓪ ꓔꓬ ꓕꓯ ꓬꓲ ꓐꓯ ꓘꓶꓽ ꓞꓳ ꓢꓲ ꓠꓬꓲ ꓬꓲ ꓔꓯ ꓦ ꓡꓱ ꓠꓹ ꓟ ꓥꓳ ꓐꓰ ꓣꓳ ꓔꓯ ꓫꓬꓼ ꓪꓽ ꓖꓶˍ ꓟ ꓥ ꓡꓳ꓿ ꓝꓮꓲ ꓟꓽ ꓟꓶ ꓫꓵ ꓠꓬ ꓣꓳ ꓫꓬꓼ ꓡ ꓑꓰ ꓐꓯˍ ꓟ ꓞꓲ ꓡꓳ꓿ ꓕꓲ ꓚꓱꓹ ꓐꓯ ꓠꓬ ꓣꓳ ꓙ ꓝꓲꓸ ꓧꓪꓽ ꓝꓲꓸ ꓦꓬꓼ ꓠꓬꓲ ꓗꓪ ꓠꓲꓹ ꓟ ꓢꓸˍ ꓟ ꓠꓲꓹ ꓟ ꓐꓶꓽˍ ꓟ ꓣꓳ ꓝꓴꓲ ꓐꓱ ꓣꓳ ꓥꓴꓻˍ ꓟ ꓕꓱ ꓡꓱ ꓐꓰ ꓬꓰ ꓔꓬ ꓡꓳ꓿ ꓖꓳ ꓡꓱ ꓠꓬꓲ ꓢꓲꓽ ꓫꓬ ꓕꓳ ꓶ ꓗꓪ ꓐꓰ ꓠꓴ ꓠꓲꓹ ꓟ ꓢꓸ ꓔꓬ ꓟ ꓠꓬ ꓬꓲ ꓖꓳꓽ ꓟꓽ ꓥ꓿ ꓕꓱ ꓡꓱ ꓫꓵꓽ ꓤꓲ ꓙꓳˍ ꓫꓵꓽ ꓡꓳ꓿ ꓕꓲ ꓞꓲꓼ ꓕꓲ ꓑ ꓤꓲ ꓙꓳˍ ꓫꓵꓽ ꓡꓳ꓿ ꓥꓪ ꓠꓬ ꓟꓽ ꓗꓶꓸ꓾ ꓥꓪ ꓠꓬ ꓪꓴ-ꓢ ꓥꓳ ꓐꓰ ꓢꓲ ꓒꓽ ꓬꓰ-ꓢꓴ ꓬꓲ ꓟꓳꓸ ꓖꓶˍ ꓟ ꓥ ꓡꓳ꓿ ꓖꓳ ꓡꓱ ꓠꓬꓲ ꓢꓸ ꓠꓯ ꓢꓲ ꓒꓽ ꓬꓰ-ꓢꓴ ꓡꓰ ꓡ-ꓢ-ꓣꓴ ꓔꓯ ꓫꓵꓻ ꓟ ꓗꓪ ꓐꓰ ꓫꓬꓼ ꓡ ꓝꓲˍ ꓟ ꓡꓰ ꓐꓰ ꓬꓲ ꓠꓬ ꓫꓵꓻ ꓓꓵꓽ ꓔꓯ ꓥ ꓟꓲ ꓧꓪꓸ ꓘꓴˍ ꓡꓳ ꓐꓯˍ ꓟ ꓣꓳ ꓔꓯ ꓫꓬꓼ ꓪꓽ ꓖꓶ ꓡ ꓬꓰˍ ꓟ ꓥ ꓡꓳ꓿ ꓖꓳ ꓡꓱ ꓠꓬꓲ ꓣꓳ ꓠꓬ ꓢꓲ ꓒꓽ ꓬꓰ-ꓢꓴ ꓔꓯ ꓟꓽ ꓙꓳ ꓙꓳ ꓦ ꓡꓱ ꓗꓳꓸ ꓠꓹ ꓟ꓾ ꓢꓲ ꓒꓽ ꓬꓰ-ꓢꓴ ꓔꓯ ꓣꓳ ꓪꓴ-ꓢ ꓥꓳ ꓐꓰ ꓤꓶꓸ ꓠꓹ ꓟ꓾ ꓢꓲ ꓒꓽ ꓬꓰ-ꓢꓴ ꓔꓯ ꓣꓳ ꓦꓲ ꓘꓴꓽ ꓠꓯꓸꓼ ꓗꓪ ꓙꓵꓽ ꓞꓲ ꓢꓲ ꓠꓬꓲ ꓕꓲ ꓠꓬꓲ ꓕꓲ ꓠꓬꓲ ꓣꓳ ꓞꓳ ꓫꓵꓽ ꓬꓰ ꓥꓳ ꓐꓯ ꓠꓬ ꓢꓲ ꓒꓽ ꓬꓰ-ꓢꓴ ꓠꓬ ꓣꓳ ꓧꓪꓽ ꓗꓳ ꓓꓵꓽ ꓠꓯꓸꓼ ꓗꓪ ꓫꓸ ꓡ ꓢꓲ ꓠꓬꓲ ꓣꓳ ꓗꓪ ꓐꓰ ꓟꓬꓱꓽ ꓬꓰ ꓙꓰˍ ꓥꓳ ꓐꓰ ꓣꓳ ꓔꓯ ꓦ ꓫꓬꓼ ꓪꓽ ꓖꓶ ꓔꓬ ꓟ ꓥ ꓡꓳ꓿ ꓖꓳ ꓡꓱ ꓠꓬꓲ ꓤ ꓠꓬꓲ ꓤ ꓐꓴ ꓢꓲ ꓒꓽ ꓔꓯ ꓙꓵꓻ ꓢꓲ ꓢꓲ ꓒꓽ ꓠꓬ ꓣꓳ ꓐꓰ ꓔꓬ ꓡꓳ ꓟ ꓔꓯ ꓙꓵꓻ ꓢꓲ ꓢꓲ ꓒꓽ ꓠꓬ ꓫꓵꓻ ꓓꓴꓽ ꓔꓯ ꓧꓪꓸ ꓡꓰ ꓢꓴ ꓥ ꓐꓰ ꓙꓵꓻ ꓢꓲ ꓠꓬꓲ ꓣꓳ ꓫꓬꓼ ꓕꓵꓼ ꓙꓰˍ ꓥꓳ ꓐꓯ ꓠꓬ ꓶꓼ ꓤ ꓫꓵꓻ ꓤ ꓮꓽ ꓟꓬꓹ ꓟꓶ ꓥꓳ꓿ ꓮꓽ ꓙꓵ ꓢꓴ ꓔꓯ ꓢꓸ ꓟꓳ꓿